ꓮꓽ ꓙꓵ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓕꓳ ꓫꓴ ꓕꓲ ꓟꓲꓽ ꓚꓲ ꓠꓸ ꓢ ꓢꓲ ꓠ ꓗꓪ ꓢ ꓢꓲ ꓠ ꓟꓵꓽ ꓬꓲ ꓫꓵꓼ ꓒꓴ ꓠꓹ ꓟ ꓓꓳ꓿ ꓕꓳ ꓫꓴ ꓠꓬꓲ ꓟꓬꓽ ꓟꓸ ꓗꓴꓷꓼ ꓘꓴ ꓗꓪ ꓫꓸ ꓓꓴ ꓔꓳꓹ ꓜꓳꓽ ꓔꓬ ꓟ ꓟꓵꓽ ꓗꓪ ꓟ ꓞꓳ ꓦꓲ ꓐꓴ ꓔꓯ WFP ꓡꓰ ꓬꓴ-ꓣꓳ-ꓒꓴ ꓞꓳ ꓞꓲ ꓫꓬꓹ ꓟꓽ ꓞꓲ ꓬꓲꓻ ꓙ ꓗꓷ ꓟ ꓓꓳ꓿ ꓕꓳ ꓫꓴ ꓢ ꓟꓽ ꓛꓬꓸ ꓐꓳ ꓡꓳ ꓒꓱ ꓠꓽ ꓘꓹ ꓞꓳ ꓘꓹ ꓔꓶ ꓔ ꓟ 100 ꓘꓳꓼ ꓐꓲ ꓡꓰ ꓢꓲ ꓫꓸ ꓟꓳ ꓑꓮꓲ ꓬꓲꓻ ꓗꓷ ꓟ ꓓꓳ꓿ ꓕꓳ ꓫꓴ ꓡꓲ ꓲ-ꓓꓲ-ꓬ ꓗꓴꓷꓼ ꓗꓪ 2022 ꓘꓳꓼ ꓘꓴ ꓗꓪ ꓟꓴꓽ ꓖꓴ ꓘꓹ ꓟ ꓑꓶꓸ ꓓꓴ ꓑ ꓫꓬꓼ 900 ꓫꓵꓽ ꓣꓳ ꓫꓵꓻ ꓟ ꓓꓳ꓿ ꓕꓳ ꓫꓴ ꓥꓪ ꓔ ꓛꓲ ꓡꓯꓸ ꓗꓪ ꓛꓳ ꓗꓸ ꓡꓯꓸ ꓬꓲ ꓡꓴꓸ ꓡꓴꓸ ꓜꓽ ꓗꓷ ꓗꓸ ꓠꓯꓸ ꓥꓪ ꓣꓳ ꓜꓽ ꓓꓴ ꓓꓳ ꓖꓳ ꓗꓷ ꓟ ꓓꓳ꓿ ꓕꓳ ꓫꓴ ꓕꓲ ꓔꓯ ꓐꓯ ꓟꓴ ꓗꓷ ꓩꓴ ꓡ ꓥꓳ꓿ ꓟꓲꓽ ꓚꓲ ꓠꓸ ꓢ ꓢꓲ ꓠ ꓗꓪ ꓡ ꓠꓹ ꓟ 2023 ꓘꓳꓼ 115 ꓠꓬꓲ ꓕꓯ ꓗꓽ ꓟꓶ ꓓꓲ ꓑꓴ ꓔ ꓳ ꓔꓲ ꓒ ꓙꓴ ꓔꓶꓸ ꓘꓴ ꓗꓪ ꓟ ꓛꓬꓽ ꓖꓳ ꓟꓵꓽ ꓔꓯ ꓔꓲ ꓒ ꓙꓴ ꓔꓶꓸ ꓢ ꓢꓲ ꓠ ꓬꓲ ꓫꓵꓼ ꓒꓴ ꓠꓹ ꓟ ꓥ ꓡꓳ꓿ ꓢ ꓢꓲ ꓠ ꓟꓵꓽ ꓬꓲ ꓫꓵꓼ ꓕꓱ ꓟ ꓗꓪ ꓠꓬ ꓗꓽ ꓔꓳ ꓡꓰ ꓞꓳ ꓘꓹ 10 ꓟ ꓙꓳˍ ꓟ ꓥ ꓢꓲ ꓗꓽ ꓔꓳ ꓡꓰ ꓞꓳ ꓦꓲ 90 ꓦꓲ ꓗꓽ ꓔꓳ ꓡꓰ ꓢꓲ ꓤ 400 ꓣꓳ ꓞꓲ ꓙꓳˍ ꓟ ꓥ ꓡꓳ꓿ ꓢ ꓢꓲ ꓠ ꓟꓵꓽ ꓬꓲ ꓫꓵꓼ ꓗꓪ ꓙꓰ ꓢꓲ ꓪꓴ-ꓢ ꓟꓬꓱꓽ ꓟꓯꓻ ꓬꓰ ꓠꓹ ꓟ ꓔꓲ ꓒ ꓠꓬ ꓮ ꓟꓶ RVA ꓡꓲ ꓢꓴ ꓟꓬꓱꓽ ꓗꓪ ꓧꓳꓽ ꓣꓱꓽ ꓔꓬ ꓟ ꓔꓲ ꓒ ꓑꓲ ꓔ ꓙꓽ ꓬꓳ ꓒꓴ ꓥ ꓡꓳ꓿ ꓘꓳ ꓡ ꓒꓶꓸ ꓡꓳ ꓒꓱ ꓘꓴ ꓗꓪ ꓟ ꓛꓬꓽ ꓖꓳ ꓟꓵꓽ ꓠꓬ ꓑꓴ ꓔ ꓳ ꓗꓪ ꓐꓰ ꓡꓳ ꓔ 300 ꓕꓶꓸ ꓞꓲ ꓶꓻ ꓞꓹ ꓟ ꓗꓪ ꓓꓹ ꓟ ꓥ ꓢꓲ ꓙꓽ ꓖꓴ ꓮꓽ ꓘꓶꓸ ꓫꓸ ꓟ ꓟꓵꓽ ꓥ ꓢꓲ ꓠꓬꓲ ꓖꓳ ꓗꓪ ꓞꓲ ꓬꓰ ꓠꓹ ꓟ ꓠꓬ ꓟꓳꓻ ꓓꓳ ꓗꓪ ꓐꓰ ꓕꓲ ꓠꓬꓲ ꓝꓮꓲ ꓠꓬ ꓙꓽ ꓖꓴ ꓫꓱꓽ ꓢꓲ ꓠꓬꓲꓽ ꓠꓬꓲ ꓞꓲ ꓙꓰ ꓪ ꓟ ꓥ ꓡꓳ꓿ ꓖꓳ ꓟ ꓑꓶꓸ ꓓꓴ ꓖꓳ ꓗꓪ ꓟ ꓑ ꓫꓬꓼ ꓐꓴ ꓐꓱ ꓶ ꓦ ꓔꓯ ꓟꓳꓸ ꓐꓰ ꓠꓱ ꓐꓯꓼ ꓚꓱꓹ ꓗꓪ ꓐꓰ ꓬꓲꓻ ꓙ ꓓꓴ ꓐꓱ ꓶ ꓔꓶ ꓙꓱꓽ ꓗꓷ ꓢꓲ ꓠꓬꓲ ꓮꓽ ꓘꓶꓸ ꓫꓸ ꓥ ꓟꓲ ꓖꓳ ꓗꓪ ꓙꓰ ꓢꓲ ꓪꓴ-ꓢ ꓟꓬꓱꓽ ꓬꓰ ꓓꓴ ꓥꓳ ꓐꓰ ꓢꓲ ꓪꓽ ꓡꓳ꓿ ꓟꓬꓽ ꓟꓸ ꓗꓴꓷꓼ ꓗꓪ ꓫꓸ ꓓꓴ ꓔꓳꓹ ꓜꓳꓽ ꓔꓬ ꓟ ꓟꓵꓽ ꓗꓪ ꓟ ꓞꓳ ꓦꓲ ꓐꓴ ꓐꓱ ꓶ ꓙꓽ ꓓꓴ ꓓꓳ ꓓꓴ ꓒꓴ ꓐꓲ ꓧꓪꓽ ꓖꓳ ꓓꓱ ꓐꓱ ꓶ ꓣꓱꓽ ꓞꓹ ꓟ ꓙꓽ ꓫꓵꓽ ꓐꓴ ꓔꓯ ꓐꓴ ꓔꓴ ꓢꓲ ꓬꓲꓻ ꓙ ꓗꓷ ꓔꓬ ꓡꓳ ꓐꓰ ꓟꓲ ꓠꓯ ꓙꓽ ꓓꓴ ꓓꓳ ꓓꓴ ꓜꓴ WFP ꓡꓰ ꓑꓯꓹ ꓟ ꓗꓪ ꓐꓰ ꓢꓲ ꓪꓽ ꓡꓳ꓿ European Union EU ꓡꓰ ꓬꓴ-ꓣꓳ-ꓒꓴ ꓞꓳ ꓞꓲ ꓫꓬꓹ ꓐꓶ ꓟꓬꓽ ꓟ ꓒꓴ ꓠꓬ ꓕꓲ ꓫꓬꓹ ꓥꓪꓽ ꓔꓴ ꓫꓬꓹ ꓞꓲ ꓔꓯ ꓖꓶ ꓔ ꓟ ꓥ ꓢꓲ ꓡ ꓞꓳ 80 ꓫꓬꓹ ꓟꓽ ꓞꓲ ꓔꓯ ꓬꓲꓻ ꓙ ꓐ ꓡ ꓥꓳ ꓐꓰ ꓑꓯꓹ ꓔ ꓡꓳ꓿ ꓟꓬꓽ ꓟ ꓗꓴꓷꓼ ꓐꓶꓽ ꓓꓳ ꓖꓳ ꓟꓶꓸ ꓟꓵ ꓐꓶꓽ ꓓꓴ ꓖꓳ ꓪꓴꓸ ꓟꓵ ꓐꓰ ꓟꓵ ꓫꓸ ꓗ ꓗꓪ ꓟ ꓮꓽ ꓟꓬꓹ ꓖ ꓗꓪ ꓪꓴꓸ ꓔꓶ ꓢꓲ ꓬꓲꓻ ꓙ ꓔꓬ ꓟ ꓥ ꓢꓲ ꓠꓬꓲ ꓟꓽ ꓟꓶ ꓫꓵꓻ ꓕꓯ ꓠꓬ ꓫꓸ ꓟ ꓡꓳ ꓒꓱ ꓐꓴ ꓗꓪ ꓛꓲ ꓡ ꓥꓳ ꓐꓰ WFP ꓗꓪ ꓐꓰ ꓢꓲ ꓪꓽ ꓡꓳ꓿ ꓮ ꓟꓶ ꓟꓬꓽ ꓟ ꓗꓴꓷꓼ ꓗꓪ ꓟ ꓟꓬꓽ ꓟ ꓞꓳ ꓫꓵꓽ 153 ꓞꓲ ꓠꓬ ꓜꓽ ꓓꓴ ꓓꓳ ꓓꓴ ꓫꓸ ꓓꓰꓽˍ ꓟ ꓥ ꓡꓳ꓿ ꓮ ꓢꓳꓹ ꓬꓰˍ ꓟꓽ ꓥ ꓟ ꓠꓱꓸ ꓐꓯꓼ ꓬꓲꓻ ꓙ ꓙꓳ ꓗꓪ ꓐꓰ ꓕꓲ ꓚ ꓚꓵ ꓚꓵ ꓣꓱꓽ ꓞꓹ ꓔꓬ ꓢꓴ ꓔꓯ ꓬꓲꓻ ꓙ ꓔꓬ ꓟ ꓥ ꓡꓳ ꓐꓰ ꓢꓲ ꓪꓽ ꓡꓳ꓿ ꓟꓽ ꓛꓬ ꓐꓳ ꓡꓳ ꓒꓱ ꓠꓽ ꓘꓹ ꓞꓳ ꓘꓹ ꓗꓪ ꓞꓳ ꓘꓹ ꓗꓳ ꓟꓲ ꓔꓲ ꓐꓴ ꓡꓰ ꓧꓳꓽ ꓪꓴꓸ ꓟꓳ ꓢꓲ ꓞꓳ ꓘꓹ ꓔꓶ ꓔ ꓟ 100 ꓘꓳꓼ ꓐꓲˍ ꓟ ꓑꓮꓲ ꓗꓪ ꓣꓱꓽ ꓛꓰ ꓐꓱ ꓶ ꓫꓸ ꓟꓳˍ ꓟ ꓪꓽ ꓘꓴ ꓑꓮꓲ ꓔꓯ 2022 ꓘꓳꓼ 12 ꓦ 7 ꓠꓬꓲ ꓕꓯ ꓬꓲꓻ ꓓꓳ ꓡꓰꓳ ꓐꓰ ꓢꓲ ꓪꓽ ꓡꓳ꓿ ꓑꓮꓲ ꓪꓽ ꓘꓴ ꓙꓵꓹ ꓠꓬ ꓟꓳꓼ ꓡꓳ 12 ꓙꓵꓹ ꓗꓪ ꓐꓰ 2 ꓙꓵꓹ ꓗꓪ ꓞꓲ ꓥ ꓢꓲ ꓪꓽ ꓘꓴ ꓗꓷ ꓗꓸ ꓠꓯ ꓑꓮꓲ ꓗꓪ ꓞꓲ ꓡ ꓢꓴ ꓐꓴ ꓔꓯ ꓚ ꓟꓲꓽ ꓐꓳ ꓢꓴ ꓞꓳ ꓪꓴꓽ ꓲ ꓓꓴ ꓕꓲ ꓢꓯꓸ ꓡꓰ ꓞꓳ ꓘꓹ ꓚ ꓟꓲꓽ ꓔꓯ ꓐꓯ ꓐꓶ ꓗꓷꓳ꓿ ꓪꓽ ꓘꓴ ꓑꓮꓲ ꓗꓪ ꓣꓳ ꓪꓽ ꓡꓲ ꓒꓲꓼ ꓗꓪ ꓟ ꓞꓳ ꓪꓴꓽ ꓞꓳ ꓔꓲ ꓐꓴ ꓡꓳ ꓒꓱ ꓗꓪ ꓟ ꓙꓴꓽ ꓪ ꓚꓳ ꓢꓴ ꓐꓴ ꓐꓲ ꓑ ꓫꓬꓼ 800 ꓣꓳ ꓞꓲ ꓔ ꓗꓷꓳ ꓐꓰ ꓢꓲ ꓪꓽ ꓡꓳ꓿ ꓟꓽ ꓛꓬ ꓐꓳ ꓡꓳ ꓒꓱ ꓠꓽ ꓘꓹ ꓞꓳ ꓘꓹ ꓗꓪ ꓠꓬ ꓞꓳ ꓦꓲ 148 ꓚꓳˍ ꓟ ꓥ ꓢꓲ ꓞꓳ ꓘꓹ ꓘꓴ ꓗꓪ ꓮꓽ ꓘꓶꓸ ꓐꓲˍ ꓟ ꓫꓬꓹ ꓪꓽ ꓫꓵꓽ ꓚ ꓬꓲꓻ ꓙ ꓚꓳˍ ꓟ ꓞꓳ ꓘꓹ ꓕꓲ ꓟ ꓥ ꓡꓳ꓿ 2022 ꓘꓳꓼ ꓘꓴ ꓗꓪ ꓲ-ꓓꓲ-ꓬ ꓕꓲ ꓗꓴꓷꓼ ꓡꓱꓸ ꓗꓪ ꓟꓴ ꓖꓴ ꓘꓶꓽˍ ꓟ ꓟꓴ ꓖꓴ ꓑꓱꓹˍ ꓟ ꓑꓶꓸ ꓓꓴ ꓑ ꓫꓬꓼ 907 ꓣꓳ ꓫꓵꓻ ꓗꓷꓳ ꓐꓰ ꓲ-ꓓꓲ-ꓬ ꓓꓳꓽ ꓫꓵꓽ ꓑꓯ ꓑꓶ ꓖꓴ ꓖꓴ ꓕꓲ ꓟ ꓗꓪ 12 ꓦ 7 ꓠꓬꓲ ꓕꓯ ꓑꓯ ꓑꓶ ꓔ ꓡꓳ ꓐꓰ ꓢꓲ ꓪꓽ ꓡꓳ꓿ ꓲ-ꓓꓲ-ꓬ ꓗꓪ ꓮꓽ ꓘꓶꓸ ꓞꓻ ꓡ ꓟ 27 ꓧꓪꓹ ꓐꓰ ꓟꓴ ꓖꓴ ꓕꓳ ꓥꓳ ꓙꓱˍ ꓟ 240 ꓧꓪꓹ ꓗꓪ ꓞꓲ ꓗꓷ ꓡꓰ ꓢꓲ ꓑ ꓫꓬꓼ 907 ꓣꓳ ꓫꓵꓻ ꓗꓷꓳ ꓐꓰ ꓟꓵꓽ ꓘꓳꓼ ꓔꓯ ꓟꓳꓸ ꓙꓴꓽ ꓪ ꓙꓳ ꓢꓴ ꓐꓴ ꓡꓰ ꓐꓯ ꓔ ꓡꓳ꓿ ꓟꓴ ꓖꓴ ꓘꓶꓽˍ ꓟ ꓬꓲ ꓙ ꓙꓴꓽ ꓟꓶˍ ꓟ ꓐꓰ ꓟꓶ ꓦ ꓓꓽ ꓟ ꓦ ꓗꓷ ꓟ ꓑꓶꓸ ꓓꓴ ꓕꓲ ꓗꓴꓷꓼ ꓡꓱꓸ ꓗꓪ ꓡ ꓞꓳ 2183 ꓣꓳ ꓫꓵꓻ ꓗꓷ ꓢꓲ ꓫꓵꓽ ꓪꓴꓻ ꓕꓱ ꓟ ꓠꓬ ꓞꓳ ꓤ 3017 ꓣꓳ ꓫꓵꓻ ꓗꓷ ꓟ 2019 ꓘꓳꓼ ꓗꓸ ꓠꓯ ꓮꓽ ꓘꓶꓸ ꓟꓳꓻ ꓓꓯ ꓡ ꓟ ꓥ ꓡꓳ ꓐꓰ ꓐꓯ ꓡꓳ꓿ ꓲ-ꓓꓲ-ꓬ ꓗꓴꓷꓼ ꓗꓪ ꓟꓵꓽ ꓘꓳꓼ ꓞꓹ ꓢꓯꓼ ꓠꓬ ꓕꓱ 100 ꓘꓳꓼ ꓘꓴ ꓗꓪ ꓬꓲꓻ ꓐꓶꓹ ꓟꓳꓻ ꓓꓯ ꓡ ꓢꓲ ꓡꓯꓼ ꓫꓵ ꓞꓹ ꓟ ꓢꓯꓼ ꓔꓯ ꓔꓳꓹ ꓜꓳꓽ ꓡ ꓓꓴ ꓥꓳ ꓐꓰ ꓙꓴꓽ ꓪ ꓙꓳ ꓢꓴ ꓐꓴ ꓡꓰ ꓐꓯ ꓐꓶ ꓔ ꓟ ꓗꓪ ꓐꓰ ꓢꓲ ꓪꓽ ꓡꓳ꓿ ꓐꓶꓹ ꓬꓲ ꓗꓴꓷꓼ ꓫꓴ ꓔ ꓛꓲ ꓡꓯꓸ ꓡꓳ ꓒꓱ ꓗꓪ 2022 ꓘꓳꓼ 12 ꓦ 7 ꓠꓬꓲ ꓕꓯ 21 ꓘꓳꓼ ꓞꓲ ꓐꓰ ꓠꓬꓲꓽ ꓘꓳꓼ ꓙꓳˍ ꓟ ꓤ ꓠꓱ ꓤ ꓠꓬꓲ ꓣꓳ ꓐꓰ ꓕꓲ ꓪꓽ ꓥꓪꓽ ꓣꓳ ꓠꓬ ꓛꓳ ꓗꓷ ꓡꓰ ꓙꓽ ꓗꓷ ꓗꓸ ꓠꓯ ꓪꓴꓸ ꓟꓶ ꓟꓶ ꓢꓲ ꓒꓲꓼ ꓡ ꓟ ꓑꓶꓸ ꓓꓴ ꓠꓯꓸ ꓞꓲꓼ ꓦꓲ ꓗꓪ ꓧꓳꓽ ꓙꓰ ꓪ ꓡꓰꓳ ꓐꓰ ꓢꓲ ꓪꓽ ꓡꓳ꓿ ꓟꓳꓼ ꓡꓳ 12 ꓙꓵ 15 ꓧꓶꓹ ꓞꓲ ꓕꓯ ꓔꓽ ꓛꓲ ꓡꓰ ꓡꓳ ꓒꓱ ꓬꓯꓼ ꓮꓳ ꓟꓲ ꓑ ꓫꓬꓼ ꓕꓲ ꓞꓳ ꓘꓹ ꓗꓪ ꓟ ꓦꓲ ꓕꓲ ꓦꓲ ꓗꓪ ꓐꓰ ꓤ ꓠꓱ ꓤ ꓠꓬꓲ ꓣꓳ ꓐꓰ ꓞꓳ ꓪꓴꓽ ꓢ ꓣꓳ ꓐꓴ ꓠꓬ ꓛꓳ ꓗꓷ ꓡꓰ ꓡꓴ ꓡꓴ ꓙꓽ ꓗꓷ ꓢꓲ ꓖꓳ ꓗꓸ ꓠꓯ ꓕꓯ ꓬꓲ ꓪꓽ ꓐꓴ ꓠꓬ ꓪꓴꓸ ꓟꓶ ꓟꓶ ꓢꓲ ꓒꓲꓼ ꓡ ꓟ ꓪꓴꓸ ꓠꓬꓲ ꓔꓽ ꓛꓲ ꓡꓰ ꓬꓲꓻ ꓙ ꓜꓴ ꓔꓯ ꓩꓴ ꓘꓴ ꓗꓷ ꓟ ꓑꓶꓸ ꓓꓴ ꓬꓲꓻ ꓙ ꓜꓴ ꓐꓴ ꓗꓪ ꓐꓰ ꓔꓽ ꓛꓲ ꓡꓰ ꓠꓯ ꓞꓲꓼ ꓦꓲ ꓓꓽ ꓟ ꓗꓪ ꓧꓳꓽ ꓗꓷ ꓢꓲ ꓬꓲꓻ ꓙ ꓖꓶ ꓗꓷꓳ ꓐꓰ ꓢꓲ ꓪꓽ ꓡꓳ꓿ ꓠꓸ ꓡꓳꓸ ꓢꓯꓼ ꓖꓶ ꓔꓬ ꓢꓴ ꓮꓽ ꓙꓵ ꓕꓯ ꓮꓽ ꓘꓶꓸ ꓫꓸ ꓟꓳ ꓪ꓿ ꓥꓪ ꓠꓬ ꓢꓲꓽ ꓢꓲ ꓡꓬ ꓖꓴ ꓢꓲ ꓟꓲ ꓥ ꓡꓳ꓿